ꯀꯃꯥꯏ ꯀꯃꯥꯏ ꯇꯧꯔꯤꯒꯦ ꯉꯁꯤꯒꯤ ꯚꯣꯠꯁꯦ? ꯃꯇꯝ ꯆꯥꯗꯦ, ꯃꯇꯝ ꯆꯥꯗꯦ꯫ ꯑꯣ꯫ Refreshment ꯐꯖꯗꯦ꯫ BJPꯅ ꯐꯥꯔꯦꯅꯦ꯫ ꯌꯥꯔꯦ, ꯌꯥꯔꯦ꯫ ꯌꯥꯔꯤꯕꯦ? ꯌꯥꯔꯦ꯫ ꯍꯤꯅ ꯄꯤꯅꯤ ꯖꯥꯡ? ꯍꯣꯏ, ꯄꯤꯅꯤ ꯍꯤꯅ꯫ ꯍꯤꯕꯥꯛꯅ ꯑꯦ ꯖꯥꯡ? ꯑꯣ꯫ ꯃꯤ ꯃꯌꯥꯝ ꯀ꯭ꯌꯨꯗ ꯂꯦꯞꯄꯤ꯫